ꓮꓽ ꓙꓵ ꓢꓴ ꓔꓯ ꓢꓲ ꓗꓪ ꓪꓴ-ꓢ ꓬꓲ ꓫꓱꓸ ꓤ ꓠꓬꓹ ꓐꓰ ꓣꓱꓽ ꓛꓰ ꓓꓽ ꓟ ꓟꓶ ꓡꓰ ꓝꓲ ꓐꓰ ꓐꓯ ꓩꓴ ꓡ ꓥꓳ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓬ ꓫꓸ ꓟꓴ ꓐꓯˍ ꓟ ꓬꓲ ꓟꓽ ꓢꓶꓽ ꓥ ꓠꓬ ꓬꓲ ꓗꓸ ꓚꓵ ꓔꓯꓹ ꓟꓳꓸ ꓙꓻ ꓡꓯꓽ ꓘꓳ ꓓꓴ ꓥ ꓪ꓿ ꓫꓸ ꓟꓴ ꓐꓯˍ ꓟ ꓬꓲ ꓟꓽ ꓢꓶꓽ ꓬꓲ ꓗꓸ ꓚꓵ ꓚꓽ ꓚꓽ ꓔꓲ ꓠꓲꓹ ꓟ ꓠꓯꓸꓼ ꓗꓪ ꓫꓸ ꓟꓴ ꓐꓯˍ ꓟ ꓔꓯꓹ ꓟꓳꓸ ꓡꓳꓸ ꓠꓬꓹ ꓕꓯ ꓕꓱ ꓡꓱ ꓕꓱ ꓟꓬ ꓫꓵꓽ ꓡꓳꓸ ꓟꓳꓻ ꓓꓴ ꓙꓳˍ ꓡꓳ꓿ ꓬꓲ ꓪꓴꓸ ꓕꓲ ꓫꓵꓽ ꓞꓲ ꓐꓱ ꓕꓲ ꓐꓱ ꓟ ꓪꓴ-ꓢ ꓔꓯ ꓡꓲꓸ ꓖꓶˍ ꓟ ꓬꓲ ꓚꓰꓹ ꓪꓴꓸ 14 ꓕꓱ 20 ꓗꓪ ꓪ ꓔꓲ ꓡꓲ ꓣꓳ ꓠꓲ ꓢꓳ-ꓓꓳ-ꓟ ꓐꓰ ꓳ-ꓟꓷ-ꓡ ꓡꓳ ꓒꓱ ꓔꓯ ꓓꓶꓽ ꓡ ꓪ꓿ ꓓꓶꓽ ꓡ ꓕꓯ ꓮ-ꓐ-ꓡ-ꓦ ꓟꓯꓼ ꓤ ꓢ ꓦ 18 ꓣꓳ ꓟ ꓠꓲ ꓖꓼ ꓬꓰ ꓢꓲ ꓠꓲ ꓬꓲ ꓤ ꓓꓴ ꓡꓳꓽ-ꓕꓶ ꓔꓯ ꓖꓶ ꓧꓳꓽ ꓔꓯꓹ ꓬꓰ ꓟ ꓑꓶꓸ ꓓꓴ ꓖꓼ ꓬꓰ ꓪ꓿ ꓖꓼ ꓬꓰ ꓕꓽ ꓠꓽ ꓠꓲꓹ ꓗꓪ ꓪꓴꓸ ꓡꓰ ꓓꓶꓽ ꓡ ꓕꓯ ꓖꓼ ꓟꓶ ꓡꓰꓳ ꓧꓪꓸ ꓡꓰꓳ꓿ ꓢꓳ-ꓓꓳ-ꓟ ꓡ ꓞꓳ ꓮꓽ ꓙꓵ ꓠꓬ ꓢꓳ-ꓓꓳ-ꓟ ꓔꓯ ꓡꓲꓸ ꓖꓶ ꓪꓴꓸ ꓡꓰ ꓢꓲ ꓠꓲ ꓧꓪꓸ ꓡꓰ ꓕꓽ ꓢ-ꓡꓱ ꓪ ꓔꓲ 17 ꓔꓶ ꓐꓯˍ ꓟ ꓕꓲ ꓣꓳ ꓙꓳ ꓐꓷ꓿ ꓢ-ꓡꓱ ꓪ ꓔꓲ 17 ꓔꓶ ꓪꓴ-ꓢ ꓬꓲ ꓔꓲ ꓒ ꓪꓴꓸ ꓡꓱ ꓫꓵꓽ ꓕꓲ ꓣꓳ ꓙꓳ ꓢꓲ ꓪꓴꓸ ꓟ ꓦꓵꓻ ꓡ ꓠꓬꓲ ꓖꓶ ꓟꓽ ꓙꓳˍ ꓙꓳ꓾ ꓫꓵꓻ ꓠꓬꓲ ꓖꓶ ꓟꓽ ꓙꓳˍ ꓙꓳ꓿ ꓪꓴꓸ ꓡꓱ ꓐꓱ ꓫꓵꓽ ꓕꓲ ꓟ ꓟ ꓥ꓿ 17 ꓔꓶ ꓐꓯ ꓕꓯ ꓪꓴꓸ ꓡꓯꓼ ꓓꓰ ꓐꓯ ꓠ ꓥꓳ ꓪꓴꓸ ꓟ ꓓꓯꓽ ꓢ ꓖꓶ ꓬꓲ ꓚ ꓟꓲꓽ ꓖꓶ ꓚ ꓟꓽ ꓠ꓿ ꓪꓴꓸ ꓡꓰ ꓔꓳꓸ ꓫꓬꓼ ꓠꓱ ꓟꓲꓽ ꓠꓱ ꓕꓽ ꓮ-ꓐ-ꓡ-ꓦ ꓦꓬꓼ ꓠꓬꓲ ꓗꓪ ꓙꓳ ꓚꓰꓼ ꓐꓷ꓿ ꓕꓱ ꓡꓱ ꓙꓳˍ ꓟ ꓑꓶꓸ ꓓꓴ ꓖꓳ ꓟ ꓔꓯ ꓪꓴ-ꓢ ꓔꓲ ꓒ 17 ꓔꓶ ꓔꓯ ꓮ-ꓐ-ꓡ-ꓦ ꓡꓰ ꓙꓳˍ ꓛꓴꓽ ꓙꓳ ꓢꓴ ꓪ ꓔꓲ ꓡꓲ ꓣꓳ ꓗꓪ ꓐꓰ ꓦꓴ ꓟꓶˍ ꓟ ꓒꓵꓽ ꓶ ꓦꓬꓼ ꓠꓬꓲ ꓖꓳ ꓟ ꓗꓪ ꓓꓶꓽ ꓡꓯꓽ ꓘꓳˍ ꓕꓯ ꓠꓬ ꓒꓴ ꓤ ꓖꓶ ꓠꓲ ꓮ ꓫꓸ ꓫꓵꓽ ꓮꓽ ꓘꓶꓸ ꓟꓯꓼ ꓚꓪ ꓐꓷ꓿ ꓪꓴꓸ ꓔ ꓟ ꓑꓶꓸ ꓓꓴ ꓡꓰ ꓒꓵꓽ ꓶ ꓤ ꓫꓵꓻ ꓤ ꓒꓴ ꓤ ꓮꓽ ꓙꓵ ꓦꓴ ꓟꓶ ꓡ ꓕꓽ ꓪꓴꓸ ꓟ ꓞꓲ ꓐꓱ ꓕꓲ ꓐꓱ ꓟ ꓪꓴ-ꓢ ꓔꓯ ꓪꓴ-ꓢ ꓬꓲ ꓔꓲ ꓒ 17 ꓔꓶ ꓔꓯ ꓖꓶ ꓗꓷꓳ ꓙꓳ꓿ 17 ꓔꓶ ꓠꓲꓹ ꓕꓲ ꓧꓪꓹ ꓮ-ꓐ-ꓡ-ꓦ ꓔꓯ ꓶꓼ ꓥꓳꓽ ꓙꓱꓽ ꓖꓶˍ ꓥ ꓐꓰ ꓐꓳ ꓔ ꓡꓳ꓿ ꓕꓱ ꓟ ꓠꓬ ꓬꓲ ꓚꓰ ꓪꓴꓸ ꓕꓳ ꓶ ꓠꓯꓸꓼ ꓗꓪ 14 ꓕꓱ ꓖꓼ ꓡꓯꓼ ꓖꓼ ꓙꓲ ꓗꓪ ꓐꓳ ꓔ ꓟ ꓐꓯ ꓘꓶ ꓥ ꓡꓳ꓿ ꓖꓳ ꓡꓱ ꓗꓷ ꓡꓰˍ ꓕꓯ ꓪꓴꓸ ꓟ ꓠꓬ ꓪꓴ-ꓢ ꓠꓴ ꓠꓲ ꓬꓰ ꓙ ꓢꓲ ꓥꓪ ꓠꓴꓽ ꓔꓯ ꓧꓪꓸ ꓡꓰ ꓢꓲ ꓪ꓾ ꓪ ꓔꓲ ꓡꓲ ꓣꓳ ꓔꓯ ꓥ ꓟꓲ ꓓꓶꓽ ꓧꓪꓸ ꓡꓰ ꓪ꓿ ꓖꓳ ꓠꓬꓲ ꓪꓴ-ꓢ ꓠꓴ ꓔꓯ ꓫꓸ ꓟꓴ ꓐꓯ ꓢꓲ ꓟꓶˍ ꓟ ꓗꓪ ꓐꓰ ꓞꓲ ꓐꓱ ꓕꓲ ꓐꓱ ꓟ ꓡꓲ ꓖꓶˍ ꓟ ꓕꓱ ꓟ ꓠꓽ ꓠꓲ ꓫꓸ ꓟꓴ ꓠꓲꓹ ꓑꓶꓸ ꓓꓴ ꓫꓸ ꓟꓴˍ ꓟ ꓬꓲ ꓟ ꓢꓶꓽ ꓫꓸ ꓟꓴ ꓐꓯˍ ꓟ ꓬꓲ ꓗꓸ ꓚꓵꓸ ꓓꓽ ꓟ ꓕꓱ ꓡꓱ ꓬꓰˍ ꓐꓷ꓿ ꓮ ꓕꓯ ꓮ ꓟꓶ ꓣꓳ ꓘꓴ ꓜꓲ ꓞꓳ ꓦꓬꓼ ꓠꓬꓲ ꓗꓪ ꓠꓬ ꓟ-ꓕꓲ 22 ꓕꓱ 21 ꓝꓲ ꓠꓯꓸꓼ ꓗꓪ ꓳ-ꓡꓲ-ꓐꓯꓳ ꓬꓰ-ꓢꓴ ꓔꓯ ꓫꓵꓽ ꓠꓬꓲ ꓠꓹ ꓟ ꓢꓲ-ꓢ ꓔꓯ ꓔꓯꓹ ꓒꓵꓽ ꓐꓶꓻ ꓓꓻ ꓡ ꓐꓶꓻ ꓟꓽ ꓓ ꓡ ꓐꓯ ꓕꓯ ꓠꓴ ꓪꓽ ꓗꓳ ꓡꓳ ꓗꓪ ꓒꓴ ꓕꓲ ꓒꓯꓼ ꓙꓳˍ ꓡ ꓟꓽ ꓙꓳˍ ꓡ ꓕꓱ ꓡꓱ ꓠ ꓠꓬꓲ ꓡ ꓕꓯ ꓙꓳˍ ꓡꓳ꓿ ꓬꓲ ꓐꓬꓱꓽ ꓕꓱ ꓟ ꓮꓽ ꓟ ꓐꓬꓱꓽ ꓥ ꓡ ꓢꓲ-ꓢ ꓕꓳ ꓶ ꓚꓳꓹ ꓟ ꓮꓽ ꓟ ꓕꓳ ꓶ ꓚꓳꓹ ꓥ ꓢꓲ-ꓢ ꓐꓯˍ꓿ ꓳ ꓡꓱ ꓥꓳ ꓐꓯ ꓢꓲ-ꓢ ꓔꓯꓸ ꓟ ꓠꓬ ꓢꓲ-ꓢ ꓔꓯ ꓖꓶ꓾ ꓪꓴ-ꓢ ꓔꓯꓸ ꓟ ꓠꓬ ꓪꓴ-ꓢ ꓔꓯ ꓖꓶ ꓐꓰ ꓟꓸ ꓩꓴ ꓡ ꓪ꓿ ꓮ ꓕꓯ ꓪꓽ ꓫꓵꓽ ꓓꓰ ꓖꓴ ꓧꓪ ꓟꓽ ꓟꓶ꓿ ꓪꓴ-ꓢ ꓔꓯ ꓐꓯˍ ꓟ ꓠꓽ ꓠꓲ ꓟꓯ-ꓡꓴ-ꓘꓶ 3 ꓕꓱ 8 ꓝꓲꓸ ꓗꓪ ꓞꓲ ꓐꓱ ꓕꓲ ꓐꓱ ꓟ ꓠꓬ ꓪꓴ-ꓢ ꓔꓯ ꓐꓯ ꓓꓴ ꓟ ꓕꓱ ꓡꓱ ꓐꓯˍ ꓐꓴ꓿ ꓠꓬꓲꓸ ꓟꓲ ꓦ ꓡꓱ ꓢꓴ ꓐꓴ ꓞꓲ ꓐꓱ ꓕꓲ ꓐꓱ ꓔꓲꓸˍ ꓟ ꓑꓶꓸ ꓓꓴ꓾ ꓞꓲ ꓐꓱ ꓕꓲ ꓐꓱ ꓡꓲꓸ ꓖꓶˍ ꓟ ꓑꓶꓸ ꓓꓴ꓾ ꓟꓵꓽ ꓕꓯ ꓗꓳꓹ ꓕꓯ ꓗꓪ ꓶꓼ ꓓꓳ ꓫꓱꓹ ꓓꓳ ꓚ ꓒꓬꓱ ꓬꓯꓼ ꓟ ꓠꓬ ꓕꓱ ꓟ ꓪꓴꓸ ꓠꓬꓲ ꓥ꓿ ꓞꓲ ꓐꓱ ꓕꓲ ꓐꓱ ꓖꓶ ꓓꓴ ꓟꓽ ꓙꓳ ꓔꓲ ꓓꓴ ꓟꓽ ꓙꓳ ꓕꓽ ꓶꓼ ꓓꓳ ꓫꓱꓹ ꓓꓳ ꓠꓬ ꓗꓪ ꓠ ꓠ ꓛꓲ ꓖꓳ ꓗꓪ ꓢꓴ ꓔꓲ ꓖꓶˍ ꓥꓳ꓿ ꓖꓳ ꓡꓱ ꓥ ꓟꓲ ꓞꓲ ꓐꓱ ꓕꓲ ꓐꓱ ꓪꓴꓸ ꓓꓴ ꓐꓶꓽ ꓟꓵꓽ ꓗꓪ ꓪꓴ-ꓢ ꓟꓲꓽ ꓬꓰ ꓢꓴ ꓝꓲ ꓐ ꓡ ꓟ ꓠꓬ ꓞꓲ ꓐꓱ ꓕꓲ ꓐꓱ ꓪꓴꓸ ꓠꓬꓲ ꓥ ꓪ꓿ ꓳ ꓟ ꓠꓬ ꓫꓸ ꓟꓴ ꓐꓯ ꓓꓽ ꓓꓶꓽ ꓧꓪꓸ ꓡꓰ ꓢꓲ ꓮ-ꓐ-ꓡ-ꓦ ꓓꓶꓽ ꓧꓪꓸ ꓡꓰ ꓟ ꓑꓶꓸ ꓓꓴ ꓫꓸ ꓟꓴ ꓟ ꓬꓲ ꓖꓳ ꓡꓱ ꓟꓶꓽ ꓚꓲ ꓫꓵ ꓔꓶ ꓔꓯ ꓞꓲ ꓐꓱ ꓕꓲ ꓐꓱ ꓖꓶˍ ꓟ ꓥ ꓐꓷ ꓐꓰ ꓬꓲ ꓪꓴꓸ ꓕꓲ ꓘꓶꓽ ꓕꓲ ꓗꓪ ꓥ꓿ ꓠꓬꓲ ꓘꓶꓻ ꓕꓲ ꓘꓶ ꓫꓸ ꓟꓴ ꓟ ꓗꓸ ꓚꓵ ꓮ ꓟꓶ ꓟꓲꓽ ꓕꓯꓽ ꓢꓲ ꓗꓪ ꓣꓳ ꓥ ꓟꓲ ꓫꓸ ꓟꓴ ꓑꓮꓲ ꓬꓰ ꓠꓹ ꓟ ꓟꓲ ꓑ ꓕꓲ ꓛꓲ ꓡ ꓪ꓿ ꓖꓳ ꓡꓱ ꓥ ꓟ ꓑꓶꓸ ꓓꓴ ꓫꓸ ꓟꓴ ꓟ ꓬꓲ ꓗꓸ ꓚꓵ ꓔꓯ ꓡꓳꓸ ꓠꓬ ꓕꓯ ꓫꓱꓸ ꓖꓶˍ ꓟ ꓓꓳꓹ ꓟꓴˍ ꓟ ꓫꓱꓸ ꓖꓶ ꓓꓳꓹ ꓟꓴˍ ꓟ ꓥ ꓐꓷ ꓐꓰ ꓐꓯ ꓠꓲꓹ ꓫꓸ ꓡꓳ꓿ ꓓꓳ ꓙꓰ 15 ꓕꓱ 1 ꓝꓲꓸ ꓗꓪ ꓬꓲ-ꓙꓲ ꓡ ꓞꓳ ꓠꓬ ꓬꓲꓹ ꓡꓴꓽ ꓐꓱ ꓠꓲꓹ ꓗꓪ ꓔꓲꓹ ꓫꓵ ꓖꓴ ꓗꓸ ꓠꓯꓸ ꓗꓳ ꓐꓽ ꓢꓲ ꓗꓪ ꓛꓲ ꓕꓯ ꓟꓳ-ꓫꓲ ꓫꓱꓸ ꓖꓶ ꓟꓴꓽ ꓖꓪ ꓖꓪ꓾ ꓬꓲ-ꓢꓷ-ꓡꓰ ꓐꓴ ꓥ ꓟꓲ ꓟꓳ-ꓫꓲ ꓖꓪ ꓟ ꓐꓰ ꓕꓲ ꓡꓰ ꓕꓲ ꓛꓳ ꓫꓱꓸ ꓖꓶ ꓟꓴꓽ ꓖꓪ ꓖꓪ ꓡꓺꓳ ꓙꓳ꓿ ꓮꓸ ꓫꓵ ꓪꓴꓸ ꓠꓬꓲ ꓥ ꓡ꓿ ꓥꓪ ꓠꓴꓽ ꓔꓯ ꓛꓴꓽ ꓙꓳ ꓢꓴ ꓔꓯ ꓬꓲꓹ ꓡꓴꓽ ꓐꓱ ꓠꓲꓹ ꓗꓪ ꓔꓲꓹ ꓫꓵ ꓖꓴ ꓝꓸ ꓠꓬꓲ ꓪꓴ-ꓢ ꓠꓴ ꓔꓯ ꓫꓸ ꓟꓴ ꓟꓽ ꓐꓯ ꓢꓲ ꓠꓲ ꓗꓹ ꓛꓲ ꓠꓬꓲ ꓪꓴ-ꓢ ꓔꓯ ꓫꓱꓸ ꓖꓶˍ ꓐꓷ꓿ ꓮ ꓕꓯ ꓖꓳ ꓗꓪ ꓟꓲ-ꓡꓲ-ꓯ ꓐꓯˍ ꓟ ꓓꓳ ꓙꓰ 15 ꓕꓱ 20 ꓝꓲꓸ ꓗꓪ ꓠꓬ ꓟꓲ-ꓡꓲ-ꓯ ꓟꓳ-ꓫꓲ ꓬꓲ ꓮꓸ ꓝꓲ ꓬꓲ ꓮꓽ ꓙꓵ ꓕꓱ ꓕꓲ ꓣꓳ ꓟ ꓠꓬ ꓕꓱ ꓡꓱ ꓑꓬꓹ ꓑꓬꓹ ꓞꓳꓽ ꓔꓯꓹ ꓡ ꓢꓲ ꓠꓲ ꓔꓷꓹ ꓔꓴ ꓡ ꓢꓲ ꓠꓲ ꓗꓪ ꓛꓲ ꓛꓰꓹ ꓠꓬꓲ ꓡ ꓪꓴ ꓫꓵꓸ ꓠꓬꓲ ꓗꓳ ꓓꓱ ꓡꓵ ꓠꓲ ꓪꓴ-ꓢ ꓔꓯ ꓫꓱꓸ ꓖꓶˍ ꓙꓳ꓿ ꓳ ꓟ ꓗꓸ ꓠꓯꓸ ꓢꓲ ꓗꓪ ꓤ ꓟꓶ ꓤ ꓐꓴ ꓟꓬꓹ ꓕꓲ ꓜꓴ ꓥ ꓟꓲ ꓟꓲ ꓡꓲ ꓯ ꓔꓯ ꓖꓼ ꓢꓲ ꓠꓲ ꓬꓲ ꓪꓽ ꓥ ꓟꓲ ꓬꓲ ꓜꓴꓻ ꓗꓹ ꓛꓲ ꓠꓬꓲ ꓡꓯꓼ ꓒꓯꓹ ꓔꓯ ꓐꓱ ꓬꓰ ꓠꓲ ꓪꓴ-ꓢ ꓔꓯ ꓫꓱꓸ ꓖꓶ ꓠꓬꓲ ꓕꓱ ꓡꓱ ꓬꓰˍ ꓐꓷ꓿ ꓕꓱ ꓟ ꓠꓬ ꓬꓲꓻ ꓡꓴꓽ ꓐꓱ ꓠꓲꓹ ꓗꓳ ꓐꓽ ꓗꓪ ꓗꓳꓸ ꓬꓰ ꓢꓲ ꓛꓴꓽ ꓙꓳ ꓢꓴ ꓟꓶꓽ ꓡꓰ ꓠꓬꓲ ꓪꓴ-ꓢ ꓔꓯ ꓫꓸ ꓟꓴ ꓐꓯ ꓕꓯ ꓠꓽ ꓠꓲ ꓬꓲ ꓪꓽ ꓖꓳ ꓓꓱ ꓗꓪ ꓚꓳꓸ ꓡꓵꓽ ꓓꓳ ꓡ ꓟ ꓢꓯꓼ ꓩꓴ ꓓꓳ ꓡ ꓟ ꓮꓽ ꓙꓵ ꓠꓬ ꓪꓴ-ꓢꓺꓳ ꓠꓴ ꓔꓯ ꓫꓸ ꓟꓴ ꓪ꓿ ꓥꓪ ꓠꓴꓽ ꓔꓯ ꓛꓴꓽ ꓙꓳ ꓢꓴ ꓥꓪ ꓠꓴꓽ ꓔꓯ ꓚꓳ ꓑꓸ ꓬꓰ ꓢꓴ ꓕꓲ ꓜꓴꓻ ꓟ ꓫꓬꓹ ꓫꓬꓹ ꓟꓶꓽ ꓬꓰ ꓖꓳ ꓠꓬꓲ ꓮꓽ ꓘꓶꓹ ꓫꓸ ꓟꓴ ꓟ꓿ ꓥꓪ ꓠꓴꓽ ꓔꓯ ꓚꓳ ꓑꓸ ꓡꓯꓼ ꓒꓯꓹ ꓗꓪ ꓐꓰ ꓚꓬꓴ ꓓꓳ ꓡ ꓠꓬꓲ ꓫꓸ ꓟꓴ ꓟ ꓐꓯ ꓢꓲ ꓬꓲ ꓪꓽ ꓠꓬ ꓗꓹ ꓛꓲ ꓠꓬꓲ ꓟꓽ ꓡꓵ ꓠꓬꓲ ꓟꓽ ꓠ ꓢꓲ ꓝꓴ ꓔꓴ ꓡ ꓢꓲ ꓠꓲ ꓗꓪ ꓛꓲ ꓛꓲ ꓠꓬꓲ ꓪꓴ-ꓢ ꓔꓯ ꓟꓬꓱ ꓓꓳꓽ ꓖꓶ ꓠꓬꓲ ꓕꓱ ꓡꓱ ꓬꓰˍ ꓐꓷ꓿ ꓳꓸ ꓟ ꓠꓬ ꓫꓸ ꓟꓴˍ ꓟ ꓬꓲ ꓟ ꓢꓶꓽ ꓕꓲ ꓫꓵꓽ ꓥ ꓐꓷ ꓥ꓿ ꓖꓳ ꓡꓱ ꓥ ꓟ ꓑꓶꓸ ꓓꓴ ꓬꓲ-ꓢ-ꓬ 43 ꓕꓱ 21 ꓝꓲꓸ ꓗꓪ ꓡꓳꓸ ꓠꓬꓹ ꓕꓯ ꓥꓪ ꓑ ꓫꓬꓼ ꓐꓴ ꓠꓬ ꓥꓪ ꓔꓯ ꓫꓱꓸ ꓖꓶ ꓡ ꓠꓹ ꓟ ꓥꓪ ꓚꓲ ꓛꓬ ꓐꓱ ꓶ ꓚꓰꓼ ꓔ ꓟ ꓥ ꓐꓰ ꓪꓴ-ꓢ ꓕꓱ ꓡꓱ ꓐꓯ ꓥ꓿ ꓬꓲ ꓑ ꓫꓬꓼ ꓐꓯˍ ꓟ ꓠꓬ ꓬꓲ-ꓢꓷ-ꓡꓰ ꓠꓬꓲꓸ ꓟꓲ ꓣꓳꓽ ꓔꓯˍ ꓟꓲ ꓪꓴ-ꓢ ꓑ ꓫꓬꓼ꓿ ꓬ-ꓗꓴ 5 ꓕꓱ 13 ꓝꓲꓸ ꓗꓪ ꓠꓴ ꓪꓽ ꓗꓳꓸ ꓡꓳ ꓗꓪ ꓗꓹ ꓛꓲꓽ ꓢꓴ ꓙꓳˍ ꓡ꓾ ꓟꓽ ꓠ ꓟꓽ ꓒꓬꓽ ꓢꓴ ꓙꓳˍ ꓡ꓾ ꓟꓽ ꓠ ꓟꓽ ꓒꓬꓽ ꓢꓴ ꓙꓳˍ ꓥꓳ ꓐꓯ ꓠꓬ ꓪꓴ-ꓢ ꓔꓯ ꓫꓱꓸ ꓖꓶ ꓟꓴꓽ ꓖꓪꓽ ꓖꓪ ꓠꓯꓹ ꓡꓳ ꓐꓰ ꓐꓯˍ꓿ ꓖꓳ ꓡꓱ ꓠꓬꓲ ꓫꓱꓸ ꓖꓶ ꓟꓴꓽ ꓖꓪ ꓟ ꓥ ꓟꓲ ꓬꓲ ꓔꓯ ꓫꓸ ꓟꓴˍ ꓟ ꓗꓸ ꓚꓵ ꓠꓯꓸꓼ ꓗꓪ ꓬꓲ ꓟꓽ ꓢꓶꓽ ꓓꓱꓼˍ ꓟ ꓪꓴ-ꓢ ꓔꓯ ꓫꓸ ꓟꓴ ꓐꓯˍ ꓟ ꓗꓸ ꓚꓵ ꓕꓲ ꓟ ꓕꓲ ꓥ ꓪ꓿ ꓖꓳ ꓡꓱ ꓠꓬꓲ ꓬ-ꓗꓴ ꓠꓲ ꓥ ꓟꓲ ꓠꓴ ꓪꓽ ꓧꓪꓸ ꓧꓪ ꓓꓻ ꓓꓻ ꓔꓬ ꓠꓬ ꓪꓴ-ꓢ ꓔꓯ ꓫꓱꓸ ꓖꓶ ꓟꓴꓽ ꓖꓪꓽ ꓖꓪ ꓬꓲ ꓔꓯ ꓓꓳꓹ ꓟꓴ ꓕꓱ ꓟ ꓠꓬ ꓣꓳ ꓚꓵˍ ꓥ꓿ ꓮꓳ ꓟ ꓠꓬ ꓫꓸ ꓟꓴˍ ꓟ ꓗꓸ ꓚꓵ ꓠꓬꓲꓽ ꓘꓶꓽ ꓕꓲ ꓘꓶꓽ ꓠꓬ ꓟꓴꓽ ꓖꓪꓽ ꓖꓪˍ ꓟ ꓥ ꓐꓷ꓿ ꓢ ꓟ ꓕꓲ ꓟ ꓢ ꓘꓶꓽ ꓕꓲ ꓘꓶꓽ ꓥꓳ ꓐꓯ ꓥꓳ ꓐꓯ ꓠꓬ ꓔꓲ ꓖꓶ ꓣꓱꓽ ꓙˍ ꓟ꓾ ꓔꓲ ꓖꓶ ꓣꓱꓽ ꓙˍ ꓟ ꓣꓳꓽ ꓮꓸ ꓛꓵꓽ ꓐ ꓡ ꓠꓬ ꓖꓳ ꓡꓱ ꓫꓵꓽ ꓔꓲ ꓖꓶ ꓢꓲ ꓠꓲ ꓫꓸ ꓟꓴˍ ꓟ ꓪꓴ-ꓢ ꓔꓯ ꓫꓸ ꓟꓴˍ ꓟ ꓕꓱ ꓡꓱ ꓬꓰˍ ꓐꓷ ꓐꓰ ꓢꓷ ꓪ ꓓꓻˍ ꓡꓳ꓿ ꓮꓽ ꓠꓱ ꓗꓪ ꓟ ꓑ-ꓡꓲ-ꓫꓬ-ꓡꓲ-ꓫꓬ ꓗꓪ ꓐꓰ ꓠꓬꓲꓽ ꓪ ꓔꓲ 4 ꓕꓱ 42 ꓝꓲꓸ ꓗꓪ ꓡꓳꓸ ꓠꓬ ꓕꓯ ꓑ-ꓡꓲ-ꓫꓬ-ꓡꓲ-ꓫꓬ ꓗꓪ ꓐꓰ ꓡ ꓞꓳ ꓕꓲ ꓣꓳ ꓪꓴ-ꓢ ꓔꓯ ꓫꓸ ꓟꓴ ꓐꓯ ꓡ ꓙꓳ꓿ ꓫꓸ ꓟꓴ ꓐꓯ ꓡ ꓢꓲ ꓜꓴꓻ ꓔꓯꓹ ꓡ ꓪ꓿ ꓑ ꓑ ꓥ ꓟꓲ 12 ꓘꓴꓸ ꓔꓯꓹ ꓡ ꓪ ꓙꓳ꓿ ꓪꓴꓸ ꓕꓯ ꓬꓲ-ꓡꓲ-ꓫꓸ ꓐꓴ ꓠꓬ ꓗꓲ-ꓡꓲ-ꓖ ꓗꓪ ꓟꓷꓽ ꓠꓷꓹ ꓝꓸ ꓒ ꓢꓳ ꓢꓴ 100 ꓣꓳ ꓛꓲ ꓢꓳ ꓔꓬ ꓥ ꓙꓳ꓿ ꓪꓴꓸ ꓕꓯ ꓟꓸ ꓒ ꓟ ꓠꓲ ꓬꓲ-ꓡꓲ-ꓫꓸ ꓟꓸ ꓔꓬ ꓐꓷ꓿ ꓪꓴꓸ ꓠꓲ ꓟꓸ ꓔꓬ ꓕꓯ ꓪꓴꓸ ꓗꓪ ꓔꓯꓹ ꓩꓴ ꓡ ꓐꓷ꓿ ꓑ-ꓡꓲ-ꓫꓬ-ꓡꓲ-ꓫꓬ ꓗꓪ ꓐꓰ ꓜꓴꓻ ꓧꓶꓽ ꓑ ꓑ ꓤ ꓫꓬꓹ ꓢꓲ ꓜꓳꓽ ꓠꓱ ꓬꓲ ꓪꓴꓸ ꓟꓲ ꓡ ꓟ꓾ ꓜꓳꓽ ꓠꓱ ꓬꓲ ꓪꓴꓸ ꓫꓵꓽ ꓟ ꓖꓶ ꓠꓲ ꓬꓲ ꓫꓵꓽ ꓬꓲ ꓪꓴꓸ ꓟꓲ ꓡ ꓟ ꓖꓶ ꓕꓲ ꓑꓴ ꓔꓲ ꓔꓯꓹ ꓡ ꓐꓷ꓿ ꓮ ꓕꓯ ꓬꓲ-ꓡꓲ-ꓫꓸ ꓡꓰ ꓐꓯ ꓖꓶˍ ꓟ ꓠꓬ ꓑ ꓑ ꓕꓱ ꓟ ꓠꓬ ꓢꓳ ꓒ ꓢꓳ ꓒ ꓕꓲ ꓜꓴꓻ ꓟ ꓟꓷꓽ ꓠꓷꓹ ꓝꓸ ꓒ꓿ ꓪꓴꓸ ꓕꓯ ꓠꓬ ꓤ ꓟꓶ ꓤ ꓠꓬ ꓟꓽ ꓢꓳꓹ꓾ ꓟꓷꓽ ꓠꓷꓹ ꓝꓸ ꓒ ꓢꓳ ꓢꓴ ꓞꓳ ꓑ ꓤ ꓡꓰ ꓢꓳꓹ ꓟ ꓗꓪ ꓕꓲ ꓦꓬꓼ ꓣꓳ ꓛꓲ ꓢꓳꓹ ꓟ ꓔꓯ ꓖꓶ ꓤ ꓐꓯˍ꓿ ꓞꓲ ꓠꓬꓲꓽ ꓑꓬ ꓐ ꓤ ꓟ ꓠꓽ ꓮ ꓡꓲ ꓢꓲ ꓕꓲ ꓦꓬꓼ ꓣꓳ ꓠꓽ ꓤ ꓡꓳꓼ ꓢꓰꓽ ꓐꓯˍ꓿ ꓬꓲ-ꓡꓲ-ꓫꓸ ꓠꓲ ꓐꓯˍ ꓟ ꓠꓬ ꓕꓽ ꓓꓵꓽ ꓙ ꓟꓬꓽ ꓪꓴ-ꓢ ꓡꓰ ꓜꓰꓽˍ ꓟꓲ ꓜꓰꓽ ꓢ ꓥꓳ ꓟꓽ ꓪꓳꓹ ꓑꓶ ꓐꓯ ꓕꓯ ꓕꓲ ꓦꓬꓼ ꓣꓳ ꓟ ꓜꓽ ꓜꓰꓻ ꓜꓰꓻ ꓡꓰ ꓪ ꓐꓯ ꓓꓴ ꓟ ꓥ ꓪ꓿ ꓪꓴꓸ ꓠꓬꓲ ꓫꓸ ꓟꓴ ꓐꓯˍ ꓟ ꓕꓱ ꓟ ꓠꓽ ꓣꓳ ꓟꓶˍ ꓟ ꓗꓪ ꓐꓰ ꓪꓴ-ꓢ ꓔꓯ ꓪꓴ-ꓢ ꓟꓲꓽ ꓙꓬ ꓗꓪ ꓔꓲ ꓶ ꓡ ꓟ ꓮ ꓔꓲ ꓤ ꓙꓵꓽ ꓗ ꓐꓯ ꓟꓸ 16 ꓕꓱ 16 ꓝꓲ 17 ꓝꓲ ꓗꓪ ꓐꓯ ꓕꓯ ꓬꓲꓼ ꓧꓳꓽ ꓧꓪꓽ ꓪꓴ-ꓢ ꓦꓲ ꓗꓪ ꓕꓲ ꓘꓳꓼ ꓢ ꓧꓪꓹ ꓓꓯ ꓡ ꓠ ꓗꓹ ꓥ ꓙꓳ꓿ ꓮ ꓕꓯ ꓦꓲ ꓫꓵꓽ ꓠꓽ ꓑꓯꓽ ꓗꓪ ꓕꓲ ꓧꓪꓹ꓾ ꓦꓲ ꓐꓱ ꓑꓯꓽ ꓗꓪ ꓕꓲ ꓧꓪꓹ ꓪꓴꓸ ꓡꓰ ꓓꓯ ꓡ ꓠ ꓗꓹ ꓥ ꓕꓱ ꓡꓱ ꓐꓯ ꓐꓷ꓿ ꓙꓵꓽ ꓗ ꓗꓪ ꓟꓽ ꓓ ꓓꓯ ꓡ ꓠ ꓔ ꓓꓴ ꓟ ꓑꓮꓲ ꓢ ꓟ꓿ ꓮ ꓟꓶ ꓣꓳ ꓘꓴ ꓜꓲ ꓞꓳ ꓦꓬꓼ ꓠꓬꓲ ꓗꓪ ꓥ ꓟꓲ ꓑꓮꓲ ꓢ ꓟ ꓟ ꓕꓱ ꓗꓪ ꓙꓳ꓿ ꓬꓰ-ꓢꓴ ꓦꓵꓻ ꓡ ꓟ ꓑꓮꓲ ꓕꓲ ꓟ ꓙꓳ꓾ ꓢꓯꓸ ꓡ ꓟ ꓑꓮꓲ ꓕꓲ ꓟ ꓙꓳ꓾ ꓫꓸ ꓟꓴ ꓟ ꓑꓮꓲ ꓕꓲ ꓟ ꓙꓳ꓾ ꓕꓱ ꓢ ꓟ ꓟ ꓥ ꓟꓲ ꓘꓴ ꓜꓲ ꓞꓳ ꓐꓴ ꓠꓯꓸꓼ ꓗꓪ ꓕꓱ ꓡꓱ ꓙꓳ ꓓꓴ ꓟ ꓥꓳ꓿ ꓠꓴ ꓪꓽ ꓑꓮꓲ ꓗꓪ ꓡ ꓕꓯ ꓬꓲ ꓖꓳꓹ ꓬꓲ ꓡꓱ ꓕꓽ ꓡꓯ꓿ ꓪꓴ-ꓢ ꓡꓰ ꓠꓴ ꓔꓯ ꓶꓼ ꓛꓳ ꓡ ꓝꓲˍ ꓟ ꓔꓯ ꓚꓬꓹ ꓠꓬꓲ ꓢꓲ ꓠꓲ ꓬꓲ ꓟꓲꓽ ꓙꓬ ꓗꓪ ꓕꓲ ꓫꓵꓽ ꓤ ꓔꓯꓹ ꓢꓲ ꓡꓯ ꓐꓯ ꓠꓴ ꓟ ꓙꓵꓽ ꓗ ꓐꓯ ꓟꓸ 16 ꓕꓱ 17 ꓝꓲꓸ ꓗꓪ ꓕꓱ ꓡꓱ ꓐꓳ ꓔ ꓐꓷ꓿ ꓪꓴꓸ ꓠꓬꓲ ꓕꓲ ꓫꓵꓽ ꓤ ꓪꓴ-ꓢ ꓟꓲꓽ ꓙꓬ ꓗꓪ ꓔꓲ ꓡ ꓟ ꓕꓱ ꓟ ꓠꓽ ꓠꓲ ꓫꓸ ꓟꓴ ꓟ ꓥꓪ ꓠꓴꓽ ꓔꓯ ꓢꓯꓸ ꓔꓬ ꓝꓲˍ ꓠꓬꓲ꓾ ꓥꓪ ꓠꓴꓽ ꓔꓯ ꓶꓼ ꓛꓳ ꓝꓲˍ ꓠꓬꓲ꓾ ꓥꓪ ꓠꓴꓽ ꓟꓽ ꓠ ꓟꓽ ꓒꓬꓽ ꓔꓬ ꓠꓬꓲ ꓪꓴ-ꓢ ꓠꓴ ꓔꓯ ꓫꓸ ꓟꓴ ꓐꓯ ꓔꓯ ꓫꓸ ꓟꓴ ꓐꓯˍ ꓟ ꓐꓰ ꓕꓲ ꓛꓳꓼ ꓡꓯꓼ ꓫꓴ ꓔꓯꓹ ꓖꓶ ꓡ ꓕꓽ ꓪꓴꓸ ꓟ ꓠꓬ ꓪ ꓜꓲ ꓕꓲ ꓡꓬ ꓟ ꓥ ꓪ ꓐꓯ ꓓꓴ ꓟ ꓕꓱ ꓡꓱ ꓐꓯˍ ꓐꓷ ꓥ ꓪ꓿ ꓫꓸ ꓟꓴˍ ꓟ ꓗꓸ ꓚꓵ ꓡꓲ ꓟ ꓕꓲ ꓟ꓾ ꓡꓲ ꓟ ꓕꓲ ꓟ ꓥꓳ ꓐꓯ ꓥꓳ ꓐꓯ ꓠꓬ ꓕꓱ ꓟ ꓠꓬ ꓡꓴꓽ ꓘꓹ 8 ꓕꓱ 39 ꓝꓲꓸ ꓗꓪ ꓝꓲ ꓘꓶꓽ ꓒꓵꓽ ꓛꓳˍ ꓟ ꓠꓴ ꓕꓱ ꓡꓱ ꓬꓰ ꓐꓯ ꓕꓯ ꓬꓰ ꓙꓰˍ ꓟ ꓠꓬ ꓫꓸ ꓟꓴˍ ꓟ ꓗꓸ ꓚꓵ ꓥ꓿ ꓖꓳ ꓗꓪ ꓠꓲꓽ ꓓꓵꓽ ꓒ ꓟ ꓠꓽ ꓠꓲ ꓠꓲꓽ ꓓꓵꓽ ꓒ ꓟ ꓓꓰꓽ ꓫꓸ ꓙꓵ ꓫꓵꓽ ꓥ꓿ ꓮ ꓡꓲꓳ ꓐꓯ ꓠꓬ ꓶꓻ ꓛꓲ ꓗꓪ ꓚꓳ ꓕꓱ ꓡꓱ ꓧꓪꓽ ꓔꓯ ꓶꓻ ꓠꓬꓲ ꓬꓲ ꓕꓱ ꓡꓱ ꓫꓸ ꓙꓵ ꓠꓬꓲ ꓬꓰ ꓢꓲ ꓠꓲ ꓮ ꓡꓲ ꓣꓴ ꓡꓰ ꓣꓴ ꓟꓽ ꓘꓳ꓿ ꓧꓳꓽ ꓛꓲ ꓠꓲ ꓡ ꓕ ꓕꓯ ꓥ ꓟꓲ ꓕꓯꓼ ꓧꓪꓸ ꓡꓰ ꓟꓽ ꓓ ꓟ ꓮꓽ ꓘꓶꓸ ꓡꓱꓼ ꓜꓳ ꓐꓬꓼ ꓗꓪ ꓡꓰ ꓔꓬ ꓟ ꓖꓶ ꓡ ꓢꓲ ꓠꓲ ꓡꓱꓼ ꓜꓳ ꓐꓬꓼ ꓗꓪ ꓕꓱ ꓡꓱ ꓔꓳꓸ ꓫꓵꓽ ꓥ ꓪ꓿ ꓖꓳ ꓡꓱ ꓗꓷ ꓡꓰ ꓟ ꓤ ꓟꓶ ꓠꓬꓲ ꓠꓯꓸꓼ ꓗꓪ ꓬꓰ-ꓢꓴ ꓡꓰ ꓓꓻ ꓡꓰ ꓝꓸ ꓕꓯ ꓢꓲ ꓒꓽ ꓬꓰ-ꓢꓴ ꓠꓬꓲꓸ ꓟꓬ ꓫꓵꓽ ꓡꓰ ꓠꓴ ꓗꓯꓸ ꓖꓼ ꓬꓰ ꓥꓳ꓾ ꓢꓯꓸ ꓡꓰ ꓠꓴ ꓗꓯꓸ ꓖꓼ ꓬꓰ ꓥꓳ꓾ ꓠꓴ ꓗꓪ ꓖꓬ ꓗꓪ ꓖꓼ ꓬꓰ ꓥꓳ ꓐꓯ ꓢꓲ ꓠꓲ ꓠꓲꓽ ꓓꓵꓽ ꓒ ꓟ ꓖꓼ ꓡ ꓪ꓿ ꓖꓼ ꓡ ꓕꓯ ꓬꓰ-ꓢꓴ ꓠꓲ ꓕꓱ ꓡꓱ ꓐꓯ ꓖꓶ꓾ ꓠꓴ ꓥ ꓗꓸ ꓠꓯꓸ ꓕꓽ ꓖꓼ ꓡꓯ ꓢꓲ ꓠꓴ ꓔꓯ ꓪꓴ-ꓢ ꓡꓰ ꓮ ꓡꓲ ꓬꓰ ꓗꓷ ꓟ ꓔꓯ ꓠꓴ ꓑ ꓕꓲ ꓗꓪ ꓔꓬ ꓟ ꓡ ꓞꓳ ꓐꓴ ꓔꓯ ꓚ ꓟꓸ ꓖꓶ꓿ ꓪꓴ-ꓢ ꓠꓲ ꓠꓴ ꓔꓯ ꓓꓵꓽ ꓪꓽ ꓠꓬꓲ ꓠꓬꓲˍ ꓡꓰ ꓪꓴ-ꓢ ꓬꓲ ꓟꓲ ꓓꓳꓽ ꓟ ꓪꓴ-ꓢ ꓪꓽ ꓠꓬꓲˍ ꓟ ꓠꓴ ꓔꓯ ꓮ ꓡꓲ ꓚꓬꓴ ꓙ ꓗꓷ ꓟ ꓚ ꓟꓸ ꓙꓰ ꓐꓯ ꓕꓽ ꓟꓽ ꓖꓼ ꓬꓰꓳ꓿ ꓬꓲ ꓠꓲꓹ ꓡꓶꓽ ꓥꓳ ꓐꓯ ꓬꓰ-ꓢꓴ ꓔꓯ ꓖꓼ ꓠꓲꓹ ꓫꓵˍ꓿ ꓖꓳ ꓡꓱ ꓥ ꓟꓲ ꓬꓰ-ꓢꓴ ꓠꓲꓹ ꓡꓶꓽ ꓥꓳ ꓐꓯ ꓠꓬ ꓪꓴꓸ ꓗꓪ ꓠꓴ ꓑ ꓕꓲ ꓗꓪ ꓫꓵꓽ ꓤ ꓪꓴꓽ ꓤ ꓔꓯ ꓐꓯ ꓖꓶ ꓙꓰ ꓐꓯˍ ꓟ ꓕꓱ ꓡꓱ ꓐꓯˍ ꓐꓷ꓿ ꓪꓴꓸ ꓕꓯ ꓬꓲ ꓬꓲ ꓠꓬ ꓫꓸ ꓟꓴ ꓠꓲꓹ ꓑꓶꓸ ꓓꓴ ꓬꓰ-ꓢꓴ ꓠꓬ ꓡꓰ ꓐꓯ ꓠꓬ ꓖꓳ ꓡꓱ ꓥ ꓡꓯ ꓐꓯ ꓢꓲ ꓠꓲ ꓪꓴꓸ ꓡꓰ ꓟꓲꓽ ꓟ ꓣꓱꓽ ꓙ ꓐꓷ꓿ ꓪꓴꓸ ꓡꓰ ꓝꓲ ꓘꓶꓽ ꓒꓵꓽ ꓛꓳ ꓙꓰˍ ꓟ ꓒꓵꓽ ꓪꓽ ꓬꓰ ꓙꓰˍ ꓟ ꓕꓱ ꓟ ꓠꓬ ꓫꓸ ꓟꓴˍ ꓟ ꓗꓸ ꓚꓵ ꓥ ꓡꓳ꓿ ꓫꓸ ꓟꓴ ꓐꓯ ꓕꓯ ꓠꓲ ꓪꓴꓸ ꓡꓰ ꓠꓴ ꓥꓪ ꓕꓯ ꓘꓶꓻ ꓫꓸ ꓟꓴ ꓐꓯ ꓥꓳ ꓐꓯ ꓠꓬ ꓠꓴ ꓕꓲ ꓫꓵꓽ ꓟ ꓗꓹ ꓔꓯ ꓬꓰ ꓖꓴ ꓔꓲ ꓐꓯ ꓕꓯ ꓣꓳ ꓖꓶ ꓡꓯꓼ ꓡꓳ ꓡꓳ ꓪꓴꓸ ꓡꓰ ꓬꓰ ꓠꓹ ꓬꓰˍ ꓟ ꓡꓰ ꓐꓰ ꓥ꓿ ꓫꓸ ꓟꓴ ꓠꓲꓹ ꓙꓳˍ ꓢꓴ ꓕꓲ ꓟꓽ ꓟ ꓔꓯ ꓕꓲ ꓫꓵꓽ ꓫꓵꓽ ꓤ ꓝꓲ ꓡ ꓕꓽ ꓪꓴꓸ ꓡꓰ ꓣꓳ ꓖꓶ ꓠꓯ ꓮꓽ ꓘꓶꓹ ꓡꓯꓼ ꓡꓳˍ ꓟ ꓡꓰ ꓐꓰ ꓫꓸ ꓟꓴˍ ꓟ ꓗꓸ ꓚꓵ ꓠꓬ ꓪꓴ-ꓢ ꓔꓯ ꓫꓸ ꓟꓴ ꓐꓯ ꓕꓯ ꓮ ꓡꓲ ꓥ ꓟꓲ ꓪꓴ-ꓢ ꓕꓳ ꓪꓽ ꓗꓪ ꓙꓳˍ ꓟ ꓡꓰ ꓐꓰ ꓬꓰ ꓙꓰˍ ꓟ ꓕꓱ ꓟ ꓠꓽ ꓫꓸ ꓟꓴˍ ꓟ ꓗꓸ ꓚꓵ ꓕꓲ ꓟ ꓔꓲ ꓥ ꓐꓷ꓿ ꓖꓳ ꓟ ꓠꓬ ꓠꓲꓹ ꓗꓰꓼˍ ꓟ ꓐꓯ ꓓꓻˍ ꓟ ꓬꓲ ꓔꓯ ꓠꓲꓹ ꓠꓵˍ ꓟ ꓬꓲ ꓐꓯ ꓘꓶꓽ ꓔꓯ ꓠ ꓠꓹ ꓬꓲ ꓕꓳ ꓪꓽ ꓔꓯ ꓠ ꓠꓹ ꓟ ꓠꓬ ꓫꓸ ꓟꓴˍ ꓟ ꓗꓸ ꓚꓵ ꓕꓲ ꓟ ꓥ ꓐꓷ ꓐꓰ ꓡꓲ ꓘꓶꓽ ꓔꓯ ꓪ ꓥ꓿ ꓫꓸ ꓟꓴˍ ꓟ ꓗꓸ ꓚꓵ ꓥꓪꓽ ꓟ ꓕꓲ ꓟ ꓪꓴ-ꓢ ꓔꓯˍ ꓡꓰ ꓦ ꓡꓱ ꓐꓳˍ ꓟ ꓠꓬꓲꓸ ꓟꓲ ꓗꓪ ꓚꓳꓸ ꓠꓯꓼ ꓪꓴ-ꓢ ꓠꓴ ꓠꓲ ꓬꓰ ꓙ ꓡ ꓠꓬꓲ ꓫꓸ ꓟꓴ ꓪ ꓠꓴ ꓔꓯˍ ꓡꓰ ꓦ ꓡꓱ ꓐꓳˍ ꓥꓳ ꓐꓯˍ ꓟ ꓬꓲ ꓟꓸ ꓟꓲꓽ ꓥ ꓡꓳ꓿ ꓮ ꓡꓲꓳ ꓐꓯ ꓠꓬ ꓕꓱ ꓗꓪ ꓠꓬꓲꓽ ꓪ ꓔꓲ ꓥꓪꓽ ꓕꓱ ꓞꓲ ꓫꓵꓽ ꓝꓲꓹ ꓗꓪ ꓡꓳꓸ ꓠꓬ ꓕꓯ ꓠꓲ ꓬꓰ ꓟꓶꓽ ꓔ ꓟ ꓩꓴꓸ ꓓꓰꓽˍ ꓟ ꓔꓯ ꓫꓬꓻ ꓡꓰˍ ꓟ ꓦꓬꓼ ꓠꓬꓲ ꓠꓯꓸꓼ ꓗꓪ ꓕꓲ ꓜꓶꓻ ꓡꓱꓸꓼ ꓫꓵꓽ ꓗꓪ ꓛꓲ ꓡꓱꓼ ꓜꓳ ꓛꓲ ꓓꓰꓽ ꓖꓰ ꓠ ꓔ ꓟ ꓗꓪ ꓬꓴ-ꓓ ꓬꓲꓽ ꓟ ꓗꓪ ꓫꓵꓽ ꓧꓪꓹ ꓔꓲꓽ ꓢꓲ ꓓꓽ ꓡꓰꓳ꓿ ꓟꓷꓽ ꓠꓷꓹ ꓝꓸ ꓒ ꓠꓲ ꓬꓲ-ꓡꓲ-ꓫꓸ ꓠꓲ ꓐꓯ ꓖꓴ ꓢꓲ ꓓꓽ ꓡꓰ ꓞꓳ ꓟꓽ ꓥ ꓡ꓿ ꓖꓳ ꓕꓯ ꓠꓬ ꓠꓬꓲꓸ ꓟꓲ ꓗꓪ ꓚꓳꓸ ꓠꓯꓼ ꓠꓴ ꓪꓽ ꓦ ꓡꓱˍ ꓟꓽ ꓢꓲ ꓥ ꓐꓷ ꓥ꓿ ꓥꓪ ꓠꓴꓽ ꓫꓵꓻ ꓡꓰ ꓬꓰ ꓪꓴ-ꓢ ꓟ ꓠꓽ ꓬꓲ ꓖꓳꓽ ꓐꓷ꓿ ꓥꓪ ꓠꓴꓽ ꓦ ꓡꓱ ꓔꓬ ꓟ ꓡꓲ ꓟꓳꓽ ꓢꓲ ꓟ ꓠꓽ ꓠꓲ ꓮꓽ ꓔꓳ ꓔꓲ ꓥ ꓐꓷ꓿ ꓖꓳ ꓠꓬ ꓮ ꓟꓶ ꓗꓪ ꓚꓳꓸ ꓠꓬꓲ ꓫꓵꓻ ꓡꓰ ꓪꓴ-ꓢ ꓥꓳ꓾ ꓢꓯꓸ ꓡꓰ ꓪꓴ-ꓢ ꓥꓳ꓾ ꓬꓰ ꓧꓳꓽ ꓧꓪ ꓔꓯ ꓡꓰ ꓦ ꓡꓱˍ ꓥꓳ ꓐꓯˍ ꓟ ꓪꓴ-ꓢ ꓔꓯ ꓓꓰꓽ ꓪꓴꓸ ꓓꓵ ꓚꓬꓹ ꓟ ꓪꓴ-ꓢ ꓔꓯ ꓓꓰꓽ ꓓꓽ ꓪꓴꓸ ꓚꓬꓹ ꓟ ꓠꓲꓹ ꓟ ꓕꓱ ꓟ ꓙꓳˍ ꓟ ꓠꓬ ꓪꓴ-ꓢ ꓔꓯ ꓫꓸ ꓟꓴˍ ꓟ ꓗꓹ ꓚꓵ ꓥꓳ꓿ ꓮ ꓡꓲ ꓥ ꓡꓰ ꓠꓬ ꓮꓸ ꓫꓵ ꓔ ꓡꓰ ꓔ ꓪꓴ-ꓢ ꓟꓽ ꓠꓲꓹ ꓒꓴˍ ꓡꓳ ꓫꓵꓽ ꓪꓴ-ꓢ ꓠꓲꓹ ꓢꓲꓽ ꓚꓱꓹ ꓥꓪ ꓠꓯꓸꓼ ꓗꓪ ꓐꓰ ꓟꓽ ꓓꓳ ꓡ ꓝꓲ꓿ ꓮ ꓡꓲ ꓖꓶ ꓪꓴ-ꓢ ꓠꓲꓹ ꓟ ꓫꓸ ꓡꓰ ꓠ ꓠꓯ ꓥꓪ ꓟꓽ ꓬꓰ ꓐꓯˍ ꓟ ꓠꓬ ꓪꓴ-ꓢ ꓔꓯ ꓫꓸ ꓟꓴˍ ꓟ ꓗꓹ ꓚꓵ ꓥꓳ꓿ ꓪꓴ-ꓢ ꓠꓴ ꓥꓪ ꓠꓴꓽ ꓔꓯ ꓚꓬꓴ ꓙ ꓡ ꓠꓬꓲ ꓠꓬꓲꓸ ꓟꓲ ꓣꓳ ꓘꓴ ꓜꓲ ꓞꓳ ꓗꓪ ꓥ ꓟꓲ ꓪꓴ-ꓢ ꓠꓴ ꓡꓰ ꓥꓪ ꓠꓴꓽ ꓔꓯ ꓜꓽ ꓔꓲꓸ ꓖꓶ ꓡ ꓢꓲ ꓠꓴ ꓮ ꓐꓲ ꓬꓰ-ꓢꓴ ꓙꓲ-ꓢꓴ ꓖꓶ ꓡ ꓢꓲ ꓥꓪ ꓠꓴꓽ ꓔꓯ ꓠꓴ ꓤ ꓠꓴ ꓠꓱ ꓒꓬꓱꓼ ꓡ ꓝꓲˍ ꓠꓬꓲ ꓪꓴ-ꓢ ꓠꓴ ꓔꓯ ꓫꓸ ꓟꓴ ꓐꓯ ꓕꓯ ꓠꓬ ꓪꓴ-ꓢ ꓔꓯ ꓡꓰ ꓓꓽ ꓪꓴꓸ ꓚꓬꓹ ꓟ ꓕꓱ ꓟ ꓣꓳ ꓚꓬꓸ ꓐꓷ ꓥ꓿ ꓮ ꓡꓲꓳ ꓐꓯ ꓠꓬ ꓟ-ꓘꓳ 12 ꓕꓱ 30 ꓝꓲꓸ ꓗꓪ ꓠꓴ ꓠꓬ ꓕꓲ ꓠꓲꓹ ꓟ ꓡꓱꓸꓼ ꓥ ꓟꓲ ꓕꓲ ꓶꓻ ꓟꓬ ꓡꓱꓸꓼ ꓥ ꓟꓲ ꓕꓲ ꓙꓽ ꓠꓲꓹ ꓡꓱꓸꓼ ꓥ ꓟꓲ ꓠꓴ ꓢꓲ ꓒꓽ ꓪꓴ-ꓢ ꓔꓯ ꓡꓰ ꓠꓲꓹ ꓠꓴ ꓠ ꓗꓹ ꓡꓳ꓿ ꓫꓵꓻ ꓡꓰ ꓪꓴ-ꓢ꓾ ꓢꓯꓸ ꓡꓰ ꓪꓴ-ꓢ꓾ ꓮ ꓡꓲ ꓔ ꓡꓰ ꓪꓴ-ꓢ꓾ ꓳ ꓡꓰ ꓐꓯˍ ꓟ ꓠꓽ ꓪꓴ-ꓢ ꓔꓯ ꓫꓸ ꓟꓴˍ ꓟ ꓗꓹ ꓚꓵ ꓥ ꓐꓷ ꓐꓰ ꓢꓯꓼ ꓪ ꓓꓻ ꓡꓳ꓿ ꓫꓸ ꓟꓴˍ ꓟ ꓗꓹ ꓚꓵ ꓛꓳꓼ ꓟ ꓕꓲ ꓟ꓾ ꓛꓳꓼ ꓟ ꓕꓲ ꓟ ꓠꓯꓸꓼ ꓗꓪ ꓠꓬ ꓪꓰ ꓤ ꓔꓯ ꓜꓽ ꓘꓴ ꓖꓶ ꓜꓽ ꓟ ꓳꓸ ꓟ ꓖꓶ ꓐꓯ ꓓꓳ ꓫꓬꓹ ꓐꓷ꓿ ꓮ ꓡꓲꓳ ꓐꓯ ꓠꓬ ꓬꓲ ꓚꓰ ꓬꓲ ꓪꓴꓸ 21 ꓕꓱ 8 ꓝꓲꓸ ꓗꓪ ꓮ-ꓐ-ꓡ-ꓦ ꓠꓬ ꓟꓳꓽ ꓡ ꓕꓽ ꓢꓲ ꓕꓲ ꓦꓯꓻ ꓘꓳ ꓙꓳˍ ꓕꓽ ꓢꓲ ꓠꓲ ꓬꓲ ꓤ ꓬꓲ-ꓢ ꓦꓵꓻ ꓡ ꓪ꓿ ꓬꓲ-ꓢ ꓦꓵꓻ ꓡ ꓕꓯ ꓮꓸ ꓚꓵ ꓚꓲꓸ ꓗꓷ꓾ ꓮꓸ ꓚꓵ ꓚꓲꓸ ꓗꓷ ꓟꓶ ꓕꓱ ꓮ-ꓐ-ꓡ-ꓦ ꓠꓬ ꓪꓰ ꓫꓳ ꓑꓮꓲ ꓓꓽ ꓟ ꓬꓰ ꓙꓳ꓿ ꓪꓰ ꓫꓳ ꓑꓮꓲ ꓓꓽ ꓟ ꓬꓰ ꓢꓲ ꓠꓲ ꓪꓴ-ꓢ ꓠꓴ ꓥꓪ ꓠꓴꓽ ꓔꓯ ꓜꓽ ꓖꓶ ꓡ ꓠꓬꓲ ꓪꓴ-ꓢ ꓠꓴ ꓔꓯ ꓫꓸ ꓟꓴ ꓐꓯ ꓢꓲ ꓠꓲ ꓫꓵꓽ ꓤ ꓧꓪ ꓤ ꓐꓴ ꓔꓯ ꓑ ꓕꓲ ꓑ ꓠꓶꓽ ꓗꓪ ꓔꓬ ꓢꓲ ꓔꓯ ꓜꓽ ꓘꓴ ꓖꓶ ꓜꓽ ꓢꓲ ꓠꓲ ꓜꓽ ꓐꓳ ꓓꓳ ꓐꓳ ꓡꓰ ꓗꓪ ꓛꓲ ꓪꓴꓸ ꓡꓰ ꓑꓮꓲ ꓑꓮꓲ ꓜꓽ ꓜꓽ ꓕꓲ ꓟ ꓬꓰ ꓐꓷ ꓐꓰ ꓢꓷꓸ ꓪ ꓓꓻ ꓡꓳ꓿ ꓬꓲ ꓤ ꓠꓬꓲ ꓤ ꓐꓴ ꓪꓴꓸ ꓟ ꓠꓬ ꓫꓸ ꓟꓴ ꓟꓽ ꓗꓹ ꓚꓵ ꓠꓬꓲꓸ ꓟꓲ ꓣꓳ ꓗꓳ ꓡꓳ ꓗꓪ ꓥ ꓟꓲ ꓖꓳ ꓡꓱ ꓥꓳ꓿ ꓮ ꓟꓶ ꓘꓴ ꓜꓲ ꓞꓳ ꓦꓬꓼ ꓠꓬꓲ ꓗꓪ ꓥ ꓟꓲ ꓕꓲ ꓧꓪꓹ ꓕꓲ ꓧꓪꓹ ꓕꓲ ꓫꓵꓽ ꓫꓵꓽ ꓗꓪ ꓪꓽ ꓘꓴ ꓜꓲ ꓓꓴ ꓬꓰ꓾ ꓪꓽ ꓘꓴ ꓜꓲ ꓓꓴ ꓬꓰ ꓢꓲ ꓠꓲ ꓪꓴ-ꓢ ꓔꓯ ꓫꓸ ꓟꓴ ꓟ ꓜꓽ ꓠꓬꓲ ꓓꓳ ꓠꓬꓲ ꓪꓴ-ꓢ ꓜꓽ ꓠꓬꓲ ꓐꓴ ꓘꓴ ꓜꓲ ꓢꓲ ꓠꓲ ꓪꓽ ꓘꓴ ꓙ ꓡꓯꓽ ꓘꓳ ꓠꓬꓲ ꓕꓲ ꓠꓲꓹ ꓕꓲ ꓪꓽ ꓪꓴ-ꓢ ꓔꓯ ꓫꓱꓸ ꓖꓶ ꓠꓬꓲ ꓬꓰ ꓟ ꓠꓬ ꓫꓸ ꓟꓴ ꓟꓽ ꓗꓹ ꓚꓵ꓿ ꓮ-ꓐ-ꓡ-ꓦ ꓥ ꓟꓲ ꓬꓲ ꓤ ꓦꓵꓻ ꓦꓬꓼ ꓠꓬꓲ ꓬꓲ ꓤ ꓐꓱ ꓶ ꓥ ꓟꓲ ꓫꓸ ꓟꓴ ꓟ ꓕꓱ ꓡꓱ ꓬꓰ ꓐꓷ꓿ ꓮ ꓠꓱ ꓗꓪ ꓟ ꓬꓳ-ꓐꓲ 1 ꓕꓱ 4 ꓝꓲꓸ ꓠꓯꓸꓼ ꓗꓪ ꓡꓳꓸ ꓠꓬ ꓕꓯ ꓬꓳ-ꓐꓲ ꓤ ꓠꓬ ꓫꓵꓽ ꓣꓳ ꓙꓳ ꓐꓷ꓿ ꓬꓲ ꓪꓽ ꓫꓵꓽ ꓣꓳ ꓠꓬ ꓕꓲ ꓦꓲ ꓑꓶꓸ ꓝꓸ ꓕꓲ ꓦꓲ ꓚꓳ ꓡꓯꓽ ꓘꓳ ꓢꓲ ꓠꓲ ꓪꓴꓸ ꓗꓪ ꓪꓰ ꓫꓳ ꓑꓮꓲ ꓬꓰˍ ꓥ ꓙꓳ꓿ ꓪꓰ ꓤ ꓔꓯ ꓘꓴ ꓖꓶ ꓜꓽˍ ꓟ ꓦꓬꓼ ꓠꓬꓲ ꓖꓳ ꓟ ꓗꓪ ꓠꓬ ꓬꓳ-ꓐꓲ ꓠꓬ ꓞꓳ ꓐꓳ ꓓꓽ ꓟ ꓥ ꓢꓲ ꓐꓶꓽ ꓓꓳ ꓟꓵꓽ ꓗꓪ ꓬꓳ-ꓐꓲ ꓡꓰ ꓐꓰ ꓐꓳ ꓫꓵꓽ ꓠꓽ ꓮꓽ ꓘꓶꓸ ꓟꓽ ꓙꓳˍ ꓟ ꓦꓬꓼ ꓠꓬꓲ ꓥꓳ꓿ ꓐꓳ ꓠꓬꓽ ꓜꓲꓻ ꓡꓰ ꓖꓴ ꓢꓲ ꓠꓲ ꓠꓲꓽ ꓪ ꓔꓲ ꓡꓰ ꓠꓬ ꓢꓶꓽ ꓠ ꓢꓲ ꓠꓲ ꓪꓴ-ꓢ ꓔꓯ ꓗꓳꓹ ꓗꓳ ꓠꓲ ꓟꓽ ꓓ ꓓꓴ ꓟ ꓥꓳ꓿ ꓮ ꓡꓲꓳ ꓐꓯ ꓠꓬ ꓬꓳ-ꓐꓲ ꓚꓳ ꓡꓳ ꓡꓳ ꓗꓪ ꓮꓸ ꓔꓳ ꓐꓱ ꓕꓴꓽ ꓔ ꓢꓲ ꓠꓲ ꓶꓼ ꓤ ꓫꓱꓹ ꓤ ꓟ ꓡ ꓕꓯ ꓡꓰ ꓟꓶꓽ ꓦ ꓦ ꓪ ꓡꓰ ꓐꓰ ꓦ ꓔꓬ ꓟ ꓑꓶꓸ ꓓꓴ ꓠꓲꓽ ꓡꓰ ꓗꓹ ꓟ ꓛꓲ ꓕꓱ ꓡꓱ ꓗꓹ ꓟ ꓗꓪ ꓬꓲ ꓤ ꓠꓬ ꓕꓲ ꓦꓲ ꓗꓸ ꓠꓯꓸ ꓕꓲ ꓦꓲ ꓚꓳ ꓢꓲ ꓠꓲ ꓪꓰ ꓤ ꓘꓴ ꓠꓬꓲ ꓤ ꓠꓬꓲ ꓓꓳ ꓠꓬꓲ ꓗꓹ ꓛꓲ ꓠꓬꓲ ꓪꓴꓸ ꓡꓰ ꓬꓰ ꓔꓬ ꓥ꓿ ꓪꓴ-ꓢ ꓔꓯ ꓟꓬꓱ ꓓꓳꓽ ꓖꓶ ꓠꓬꓲ ꓬꓰˍ ꓥ ꓐꓯꓳ꓿ ꓪꓴꓸ ꓕꓯ ꓪꓰ ꓤ ꓘꓴ ꓣꓴˍ ꓟ ꓑꓮꓲ ꓬꓰ ꓓꓳ ꓡꓰ ꓗꓸ ꓠꓯꓸ ꓬꓲ ꓐꓹ ꓐ ꓠꓬ ꓬꓳ-ꓐꓲ ꓠꓬ ꓮ ꓠꓯ ꓤ ꓠꓱ ꓜꓴꓻ ꓟ ꓡꓲ ꓑꓸ ꓡꓲ ꓟ ꓕꓲ ꓜꓴꓻ ꓟ ꓠꓲ ꓪꓰ ꓤ ꓜꓴꓻ ꓟ ꓔꓯ ꓠꓬ ꓒꓴ ꓫꓵꓸ ꓦꓬꓼ ꓥ ꓢꓶ ꓗꓹ ꓟꓽ ꓛꓵꓽ ꓛꓵꓽ ꓕꓲ ꓘꓶꓽ ꓐꓯ ꓦꓬꓼ ꓥ ꓢꓶ ꓪꓴꓸ ꓡꓰ ꓠꓲ ꓪꓴ-ꓢ ꓪꓴꓸ ꓡꓰ ꓫꓵꓽ ꓙꓳˍ ꓐꓯ ꓖꓶ ꓠꓲ ꓥ ꓤ ꓥ ꓡꓲ ꓑꓸ ꓐꓴ ꓔꓯ ꓠꓴ ꓖꓼ ꓖꓶ ꓐꓯ ꓢꓲ ꓠꓲ ꓮ-ꓐ-ꓡ-ꓦ ꓠꓬ ꓟꓶꓼ ꓘꓶꓽ ꓝꓲꓸ ꓛꓲ ꓕꓽ ꓔꓲ ꓓꓴ ꓕꓲ ꓟ ꓫꓬꓹ ꓢꓲ ꓠꓲ ꓬꓲ ꓤ ꓬꓲ ꓠꓱ ꓐꓱ ꓶ ꓝꓴꓲ ꓖꓼ ꓖꓶ ꓡ ꓠꓹ ꓟ ꓔꓲ ꓓꓴ ꓬꓰˍ ꓥ ꓐꓯˍ ꓥ꓿ ꓬꓳ-ꓐꓲ ꓠꓬ ꓕꓱ ꓡꓱ ꓐꓯꓳ꓿ ꓕꓲ ꓠꓬ ꓛꓲ ꓪꓴ-ꓢ ꓔꓯ ꓟꓬꓱ ꓓꓳꓽ ꓖꓶ ꓔꓬ ꓮꓸ ꓫꓵ ꓪꓴꓸ ꓠꓬꓲ ꓬꓲ ꓪꓽ ꓜꓽ ꓢ ꓔꓬ ꓢ ꓙꓳ ꓢ ꓗꓹ ꓛꓲ ꓡꓰ ꓟ ꓑꓶꓸ ꓓꓴ ꓪꓰ ꓤ ꓐꓴˍ ꓟꓲ ꓗꓹ ꓛꓲ ꓡꓰ ꓝꓲ꓾ ꓛꓳꓽ ꓒꓯꓹ ꓐꓴˍ ꓟꓲ ꓗꓹ ꓛꓲ ꓡꓰ ꓝꓲ ꓐꓯ ꓢꓲ ꓕꓱ ꓡꓱ ꓬꓰ ꓠꓬꓲ ꓫꓬꓹ ꓐꓷ꓿ ꓳꓸ ꓟ ꓠꓽ ꓬꓰ-ꓢꓴ ꓦꓬꓼ ꓠꓬꓲ ꓗꓪ ꓛꓲ ꓖꓳ ꓡꓱ ꓬꓰ ꓔꓬ ꓐꓷ꓿ ꓛꓳꓽ ꓒꓯꓹ ꓔꓯ ꓘꓴ ꓖꓶ ꓜꓽˍ ꓟ ꓜꓻ ꓘꓴ ꓖꓶ ꓜꓽˍ ꓟ ꓕꓲ ꓠꓲꓹ ꓕꓲ ꓪꓺꓼ ꓗꓹ ꓛꓲ ꓠꓬꓲ ꓑꓮꓲ ꓠꓬꓲ ꓜꓽ ꓠꓬꓲ ꓓꓳ ꓠꓬꓲ ꓬꓰˍ ꓟ ꓙꓳ ꓮꓽ ꓘꓶꓸ ꓙꓳ ꓫꓬꓹ ꓐꓷ꓿ ꓬꓴ-ꓓ ꓡ ꓞꓳ ꓗꓳꓸ ꓡꓳ ꓗꓪ ꓮꓳ ꓣꓳ ꓬꓴ-ꓓ ꓡ ꓞꓳ ꓗꓳꓸ ꓡꓳ ꓗꓪ ꓔꓯ ꓬꓰ ꓟꓽ ꓜꓳꓽˍ ꓟ ꓠꓽ ꓠꓲ ꓞꓳ ꓫꓸ ꓕꓲ ꓜꓴꓻ ꓔꓯ ꓟꓽ ꓘꓴ ꓖꓶ ꓜꓽꓳ ꓫꓵꓽ ꓬꓲ ꓟꓸ ꓟꓲ ꓓꓳˍ꓿ ꓞꓳ ꓫꓸ ꓤ ꓟꓶꓽ ꓛꓵꓽ ꓟ ꓔꓲ ꓫꓵꓽ ꓠꓽ ꓫꓵꓽ ꓬꓲ ꓠꓲ ꓕꓲ ꓜꓽ ꓘꓴ ꓝꓱꓹ ꓣꓳ ꓡ ꓓꓴ ꓡꓰ ꓟꓽ ꓥ꓿ ꓜꓽ ꓛꓵꓽ ꓡꓳ ꓐꓲˍ ꓕꓲ ꓫꓵꓽ ꓤ ꓣꓳ ꓠꓲ ꓖꓶ ꓜꓽ ꓮꓽ ꓔꓳ ꓮꓽ ꓔꓳ ꓞꓳ ꓟ ꓕꓲ ꓥꓳ꓿ ꓬꓲ ꓗꓪ ꓙꓳ ꓕꓲ ꓜꓽ ꓡꓰ ꓪ ꓡ ꓓꓴ ꓟꓽ ꓥ ꓐꓯ ꓢꓲ ꓠꓲ ꓗꓪ ꓙꓳ ꓒ ꓔꓯ ꓕꓲ ꓘꓴ ꓢꓲ ꓠꓲ ꓞꓳ ꓐꓳ ꓔꓯ ꓕꓲ ꓜꓽ ꓘꓴ ꓖꓶ ꓜꓽ ꓟ ꓔꓯ ꓬꓰ-ꓢꓴ ꓟꓳꓻ ꓡꓰꓳ꓿ ꓬꓰ-ꓢꓴ ꓟꓳꓻ ꓡꓰˍ ꓟ ꓑꓶꓸ ꓓꓴ ꓛꓳꓽ ꓒꓯꓹ ꓐꓴ ꓠꓴ ꓪꓽ ꓜꓽ ꓘꓴ ꓖꓶ ꓜꓽ ꓕꓯ ꓟꓴꓽ ꓗꓪ ꓕꓯꓽ ꓢꓲ ꓗꓪ ꓡꓯꓼ ꓫꓴ ꓙꓳ ꓠꓹ ꓟ ꓠꓬ ꓠꓴ ꓔꓯ ꓘꓴ ꓝꓱꓹ ꓖꓶ ꓡ ꓘꓴꓽ ꓢꓴ ꓔꓯ ꓕꓽ ꓘꓴ ꓟꓶꓽ ꓛꓵꓽ ꓟꓶꓽ ꓬꓰ ꓫꓬꓹ ꓤ ꓟꓶꓽ ꓤ ꓛꓲ ꓐꓬ ꓡꓯꓼ ꓐꓬ ꓠꓴ ꓔꓯ ꓡꓲꓸ ꓖꓶ ꓟꓽ ꓘꓴ ꓠ ꓢꓴ ꓔ ꓟ ꓔꓯ ꓘꓴ ꓖꓶ ꓤ꓿ ꓪꓴꓸ ꓕꓽ ꓠꓬ ꓙꓵꓻ ꓫꓬꓹ ꓢꓴ ꓐꓴ ꓢꓯꓸ ꓬꓲꓼ ꓡ ꓕꓯ ꓪꓴ-ꓢ ꓡꓰ ꓠꓴ ꓔꓯ ꓡꓲꓸ ꓖꓶ ꓡ ꓥꓳ꓿ ꓟꓸ ꓓꓴ ꓟ ꓠꓬ ꓡꓴꓽ ꓘꓹ 14 ꓕꓱ 13 ꓝꓲꓸ ꓗꓪ ꓖꓳ ꓡꓱ ꓟꓸ ꓡꓳ ꓫꓬꓹ ꓐꓷ꓿ ꓪꓴꓸ ꓠꓬꓲ ꓠꓬꓲꓸ ꓟꓲ ꓣꓳ ꓥ ꓟꓲ ꓖꓳ ꓡꓱ ꓥꓳ꓿ ꓤ ꓠꓱ ꓦꓵꓻ ꓦꓬꓼ ꓠꓬꓲ ꓣꓳ ꓦꓲ ꓫꓵꓽ ꓫꓬꓹ ꓪ ꓡꓰ ꓢꓲ ꓗꓹ ꓛꓲ ꓑꓮꓲ ꓥꓳ ꓣꓳ꓿ ꓕꓲ ꓘꓳꓼ ꓡꓳꓹ ꓡ ꓠꓬꓲ ꓫꓸ ꓟꓴ ꓜꓲꓼ ꓓꓴ ꓥꓳ ꓣꓳ꓿ ꓕꓱ ꓟ ꓠꓽ ꓮꓽ ꓠꓱ ꓗꓪ ꓡꓰ ꓬꓰ ꓮꓽ ꓟꓶ ꓡꓰ ꓬꓰ ꓬꓲꓼ ꓤ ꓠꓬꓲ ꓤ ꓐꓴ ꓔꓯ ꓘꓴ ꓢꓲ ꓠꓲ ꓗꓹ ꓛꓲ ꓜꓽ ꓑꓯꓼ ꓓꓳ ꓑꓯꓼ ꓬꓰˍ ꓟ ꓠꓽ ꓪꓴ-ꓢ ꓔꓯ ꓫꓸ ꓟꓴˍ ꓟ ꓗꓸ ꓚꓵ ꓕꓲ ꓟ ꓔꓲ ꓥ ꓐꓷ ꓐꓰ ꓕꓱ ꓡꓱ ꓢꓯꓼ ꓖꓶˍ ꓥ꓿ ꓖꓳ ꓠꓬꓲ ꓫꓸ ꓟꓴˍ ꓟ ꓗꓸ ꓚꓵ ꓐꓯˍ ꓟ ꓠꓽ ꓠꓲ ꓕꓱ ꓟꓬ ꓫꓵꓽ ꓥ ꓐꓷ ꓛꓳꓼ ꓘꓶꓽ ꓬꓲ ꓪꓴꓸ ꓕꓲ ꓘꓶꓽ ꓞꓲ ꓐꓱ ꓡꓲꓸˍ ꓟ ꓥ ꓟꓲ ꓫꓸ ꓟꓴˍ ꓟ ꓗꓸ ꓚꓵ ꓮ-ꓐ-ꓡ-ꓦ ꓡꓰ ꓐꓰ ꓫꓱꓸ ꓖꓶ ꓓꓳꓹ ꓟꓴ ꓡꓯꓼ ꓡꓵ ꓛꓲ ꓡꓵˍ ꓟ ꓥ ꓟꓲ ꓮꓽ ꓠꓱ ꓟꓽ ꓠꓱˍ ꓡꓰ ꓔꓲ ꓡꓵ ꓠꓽ ꓡꓵ ꓚꓰꓼ ꓐꓷ ꓥ꓿ ꓠꓴ ꓪꓽ ꓙꓳ ꓪꓴꓸ ꓡꓰ ꓡꓵ ꓢꓲ ꓠꓲ ꓡꓯꓼ ꓡꓵ ꓛꓲ ꓡꓵˍ ꓟ ꓖꓶ ꓠꓲ ꓕꓲ ꓕꓱ ꓕꓱ ꓢꓪꓸ ꓠꓬꓲ ꓥꓳ ꓐꓯ ꓠꓲ ꓮꓽ ꓘꓶꓸ ꓜꓳꓽ ꓥ꓿ ꓪꓴꓸ ꓖꓶ ꓠꓲ ꓕꓲ ꓧꓪꓸ ꓕꓲ ꓧꓪꓸ ꓓꓽ ꓠꓲ ꓖꓪꓽ ꓓꓴ ꓟ ꓖꓪꓽ ꓟꓽ ꓜꓳꓽ ꓕꓽ ꓠꓽ ꓠꓲ ꓪꓴꓸ ꓗꓪ ꓖꓶ ꓠꓲ ꓝꓴꓲ ꓖꓶ ꓓꓳ ꓡ ꓘꓴꓸ ꓢꓲꓽ ꓥ꓿ ꓪꓴꓸ ꓡꓰ ꓫꓵꓽ ꓗꓪ ꓖꓶ ꓔꓯ ꓤ ꓤ ꓟꓶ ꓢꓲ ꓥ ꓮꓽ ꓙꓵ ꓢꓴ ꓠꓬ ꓢꓶꓹ ꓓꓵ ꓕꓲ ꓔꓴ ꓠꓬ ꓢꓶꓽ ꓟ ꓕꓱ ꓡꓱ ꓛꓳꓽˍ ꓟ ꓗꓪ ꓠꓽ ꓠꓲ ꓮ ꓔꓯ ꓤ ꓔꓲ ꓠꓲ ꓣꓳ ꓗꓳ ꓓꓱꓽ ꓗꓪ ꓥ ꓟꓲ ꓢꓴ ꓟꓽ ꓓꓵꓽ ꓙꓽ ꓟꓬꓽ ꓠ ꓟꓸ ꓐꓱ ꓶ ꓠꓽ ꓬꓲ ꓛꓲ ꓥ ꓐꓯ ꓓꓴ ꓟ ꓟꓲ ꓪꓴꓸ ꓟ ꓕꓲ ꓘꓶꓽ ꓔꓲ ꓥ꓿ ꓪꓴꓸ ꓕꓯ ꓪꓴꓸ ꓡꓱ ꓫꓵꓽ ꓖꓶ ꓪꓴ-ꓢ ꓔꓯ ꓗꓹ ꓛꓲ ꓠꓬꓲ ꓮꓽ ꓠꓱ ꓗꓪ ꓟ ꓓ-ꓪꓵ ꓪ ꓔꓲ ꓟꓬꓽ ꓘꓶꓹ ꓗꓪ ꓛꓲ ꓛꓲ ꓗꓷ ꓔꓷꓹ ꓔꓷꓹ ꓗꓷ ꓟꓽ ꓥ꓿ ꓪꓴꓸ ꓡꓰ ꓠꓲꓹ ꓟ ꓬꓲ ꓚꓰ ꓗꓪ ꓐꓰ ꓚꓳ ꓡ ꓢꓲ ꓕꓯꓽ ꓢꓲ ꓮ ꓡꓳ ꓟ ꓚꓳ ꓒꓵꓽ ꓡ ꓪ ꓡꓰ ꓖꓶ ꓚꓳ ꓒꓵꓽ ꓠꓸ ꓪꓽ ꓫꓬꓼ ꓐꓷ ꓐꓯ ꓓꓴ ꓟ ꓠꓯ ꓪꓴꓸ ꓡꓰ ꓖꓶ ꓙꓳ ꓛꓲ ꓐꓷ ꓔꓲ ꓖꓶˍ ꓟ ꓥ ꓠꓬ ꓕꓵꓼ ꓪ ꓔꓯ ꓒꓵꓽ ꓛꓳˍ ꓟ ꓥ ꓠꓬ ꓪꓴ-ꓢ ꓔꓯˍ ꓡꓰ ꓪꓴꓸ ꓓꓵ ꓚꓬꓹ ꓟ ꓬꓲꓼ ꓤ ꓠꓬꓲ ꓤ ꓐꓴ ꓔꓯ ꓘꓴ ꓜꓲꓼ ꓢꓲ ꓠꓲ ꓕꓲ ꓠꓲꓹ ꓕꓲ ꓪꓺꓼ ꓗꓹ ꓛꓲ ꓜꓽ ꓑꓮꓲ ꓪꓴ-ꓢ ꓔꓯ ꓫꓸ ꓟꓴ ꓬꓰˍ ꓟ ꓕꓱ ꓟꓬ ꓫꓵꓽ ꓟ ꓠꓽ ꓫꓸ ꓟꓴˍ ꓟ ꓬꓲ ꓟ ꓢꓶꓽ ꓬꓲ ꓟ ꓢꓶꓽ ꓥ ꓐꓷ ꓐꓯ ꓠꓴ ꓟ ꓟꓽ ꓓ ꓟꓽ ꓢ ꓫꓸ ꓟꓴˍ ꓟ ꓬꓲ ꓟ ꓢꓶꓽ ꓬꓲ ꓗꓸ ꓚꓵ ꓬꓲ ꓒꓵꓽ ꓙꓳ ꓙꓳˍ ꓗꓹ ꓟ ꓠꓬ ꓕꓱ ꓟꓬ ꓫꓵꓽ ꓬꓰˍ ꓕꓯ ꓠꓬ ꓪꓴ-ꓢ ꓟꓲꓽ ꓙꓬ ꓗꓪˍ ꓟꓲ ꓐꓲ ꓜꓲꓼ ꓡ ꓪꓳ ꓫꓵꓽ ꓔꓲ ꓕꓲ ꓫꓵꓽ ꓥ ꓐꓷ ꓐꓯ ꓢꓲ ꓠꓲ ꓢꓯꓼ ꓖꓶ ꓙ ꓡꓯꓽ ꓘꓳˍ ꓟ ꓠꓬ ꓣꓳ ꓠꓬ ꓫꓸ ꓟꓴ ꓐꓯ ꓕꓯ ꓫꓸ ꓟꓴ ꓫꓸ ꓟꓴ ꓫꓸ ꓟꓴ ꓐꓯ ꓓꓴ ꓞꓳ ꓤ ꓠꓲꓹ ꓡꓱ ꓐꓯ ꓚꓪ ꓫꓸ ꓟꓴ ꓤ ꓟꓽ ꓙꓲ ꓐꓯ ꓠꓲ ꓢꓷꓸ ꓡꓯꓽ ꓘꓹ ꓡ꓿ ꓫꓸ ꓟꓴ ꓐꓯ ꓫꓸ ꓟꓴ ꓤ ꓟꓽ ꓙꓲ ꓙꓳ꓿ ꓪꓴꓸ ꓔꓯ ꓠꓴ ꓔꓯ ꓕꓲ ꓫꓵꓽ ꓖꓶ ꓡꓯ ꓐꓯ ꓠꓲ ꓓꓰꓽ ꓓꓰꓽ ꓪꓴꓸ ꓫꓵꓽ ꓬꓲ ꓟꓸ ꓟꓲꓽ ꓟꓽ ꓔꓲ ꓙꓳ ꓡꓰ꓿ ꓪꓴꓸ ꓡꓰ ꓗꓹ ꓟ ꓑꓶꓸ ꓓꓴ ꓣꓳ ꓥ ꓟꓲ ꓪꓴ-ꓢ ꓟꓲꓽ ꓙꓬ ꓗꓪ ꓫꓸ ꓟꓴ ꓐꓯ ꓕꓽ ꓠꓽ ꓠꓲ ꓫꓸ ꓟꓴˍ ꓟ ꓗꓪ ꓐꓰ ꓥ ꓟꓲ ꓪꓴ-ꓢ ꓡꓰ ꓶꓼ ꓛꓳ ꓡ ꓝꓲˍ ꓟ ꓔꓯ ꓚꓬꓹ ꓢꓲ ꓠꓲ ꓮ ꓔꓲ ꓔꓲ ꓤ ꓪꓴꓸ ꓡꓰ ꓪꓴ-ꓢ ꓟꓲꓽ ꓟ ꓬꓲꓻ ꓪ ꓡꓰ ꓕꓯ ꓠꓬ ꓪ ꓜꓲ ꓙꓵꓻ ꓫꓵꓽ ꓥ ꓐꓷ ꓐꓯ ꓢꓲ ꓠꓲ ꓫꓸ ꓟꓴ ꓟ ꓔꓯ ꓟꓳꓸ ꓙ ꓡꓯꓽ ꓘꓳ ꓕꓯ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳ ꓪꓽ ꓘꓴ ꓢꓯꓼ ꓠꓲ ꓐꓹ ꓐ ꓪꓴ-ꓢꓺꓳ ꓠꓴ ꓔꓯ ꓫꓸ ꓟꓴ꓿ ꓮꓽ ꓠꓱ ꓗꓪ ꓙꓵꓻ ꓠꓲꓹ ꓙꓳ ꓢꓴ ꓐꓴ ꓠꓴ ꓔꓯ ꓫꓸ ꓟꓴ ꓟ ꓬꓲ ꓟꓽ ꓢꓶꓽ ꓓꓽ ꓟ ꓕꓱ ꓡꓱ ꓓꓵꓽ ꓐꓷ꓿ ꓕꓲ ꓣꓳ ꓗꓸ ꓠꓯꓸ ꓕꓲ ꓣꓳ ꓕꓲ ꓫꓵꓽ ꓗꓸ ꓠꓯꓸ ꓕꓲ ꓫꓵꓽ ꓕꓱ ꓡꓱ ꓢꓳ ꓟꓶ ꓡꓰ ꓕꓯ ꓥꓪ ꓠꓴꓽ ꓥ ꓟꓲ ꓮꓽ ꓠꓱ ꓢꓴ ꓙꓵꓻ ꓠꓲꓹ ꓙꓳ ꓢꓴ ꓠꓴ ꓔꓯ ꓙꓳ ꓒꓵꓽ ꓗꓷ ꓢꓴ ꓡꓰ ꓐꓰ ꓬꓲ ꓪꓽ ꓫꓱꓽ ꓗꓷ ꓟ ꓮꓽ ꓬꓲꓼ ꓐꓴ ꓛꓲ ꓓꓴ ꓮꓽ ꓙꓵ ꓐꓴ ꓛꓲ ꓓꓴ ꓠꓯꓸꓼ ꓗꓪ ꓥꓪ ꓠꓴꓽ ꓟꓲ ꓚ ꓗꓴꓸ ꓠꓹ ꓟ ꓙꓲˍ ꓟ ꓛꓲ ꓓꓴ ꓠꓯꓸꓼ ꓗꓪ ꓖꓼ ꓗꓴꓸ ꓠꓹ ꓟ ꓮ ꓡꓲ ꓕꓲ ꓣꓳ ꓔꓯ ꓥ ꓟꓲ ꓠꓲꓹ ꓟ ꓗꓪ ꓢꓯꓼ ꓪꓽ ꓓꓽ ꓟ ꓧꓳꓽ ꓖꓶ ꓡꓯ꓿ ꓟꓸ ꓟꓲ ꓕꓱ ꓟ ꓬꓲ ꓜꓲ ꓠ ꓠꓹ ꓢꓲ ꓠꓲ ꓥꓪ ꓠꓴꓽ ꓢꓯꓸ ꓔꓬ ꓔ ꓑꓳꓸ ꓮꓽ ꓠꓱ ꓢꓴ ꓫꓱꓽ ꓗꓷ ꓟ ꓡꓰ ꓐꓰ ꓥꓪ ꓠꓴꓽ ꓟꓲ ꓫꓱꓽ ꓐ ꓡ ꓠꓹ ꓟ ꓠꓴ ꓥꓪ ꓠꓴꓽ ꓔꓯ ꓬꓰ ꓙ ꓡꓯ꓿ ꓠꓴ ꓐꓯ ꓘꓶ ꓕꓽ ꓟꓲ ꓡꓲ ꓝꓲ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿